ꓮꓽ ꓙꓵ ꓔꓯ ꓧꓪ ꓧꓪ꓿ ꓕꓲ ꓠꓽ ꓡꓰ ꓕꓲ ꓠꓽ ꓧꓪ ꓗꓳ ꓓꓴ ꓔꓬ ꓢ ꓚꓱꓹ ꓧꓪ ꓗꓳ ꓓꓴ ꓐꓱ ꓶ ꓝꓲ ꓖꓴ ꓙꓳˍ ꓟ ꓚ ꓫꓵ ꓚ ꓙꓰ ꓐꓴ ꓚꓱꓹ ꓔꓯ ꓐꓯ ꓟꓸ ꓖꓶˍ ꓟ ꓚꓵ ꓗꓪ ꓐꓰ ꓠꓬꓲꓸ ꓠꓬꓲ ꓗꓪ ꓠꓬ ꓟꓸ ꓡꓲ ꓗ ꓒꓬꓽ ꓝꓲ ꓖꓴ ꓙꓳˍ ꓟ ꓚꓱꓹ ꓔꓯ ꓐꓯ ꓟꓽ ꓖꓶ ꓩꓴ ꓡ ꓥꓳ꓿ ꓣꓳ ꓗꓳ ꓡꓳ ꓗꓪ ꓙꓳˍ ꓟ ꓮꓽ ꓙꓵ ꓠꓬ ꓕꓲ ꓗ ꓟꓽ ꓥ ꓕꓲ ꓗ ꓗꓪ ꓕꓲ ꓘꓴꓸ ꓟꓽ ꓥ ꓕꓲ ꓘꓴꓸ ꓗꓪ ꓝꓲ ꓖꓴ ꓖꓶ ꓔꓬ ꓟ ꓥ ꓡꓳ꓿ ꓪꓳꓽ ꓐꓱ ꓟꓲ ꓗꓪ ꓙꓳˍ ꓟ ꓟꓳꓼ ꓤ ꓫꓱꓸ ꓤ ꓐꓴ ꓥ ꓟꓲ ꓡꓯꓼ ꓞꓲꓼ ꓒꓬꓱꓼ ꓔꓬ ꓟ ꓔꓯ ꓥ ꓟꓲ ꓣꓳ ꓑ ꓚ ꓠꓬꓲˍ ꓡꓳ ꓟꓽ ꓥ ꓡ꓿ ꓖꓳ ꓡꓱ ꓥ ꓠꓬ ꓣꓳ ꓬꓲ ꓢꓶꓽˍ ꓡꓰ ꓚ ꓔꓬ ꓟ ꓟꓸ ꓡꓲ ꓗ ꓢꓶꓽ ꓬꓲ ꓒꓬꓽ ꓥ ꓟꓲ ꓝꓲ ꓖꓴ ꓮꓽ ꓟꓬꓹ ꓙꓳˍ ꓡꓳ ꓐꓯ ꓟ ꓔꓯ ꓠꓬ ꓢꓷꓸ ꓢꓴ ꓙꓳˍ ꓟ ꓡꓰ ꓐꓰ ꓟꓽ ꓢꓷꓸ ꓡꓰ ꓢꓴ ꓐꓴˍ ꓟꓲ ꓙꓳˍ ꓥꓳ꓿ ꓖꓳ ꓡꓱ ꓐꓯ ꓕꓯ ꓟꓸ ꓡꓲ ꓗ ꓒꓬꓽ ꓔꓯ ꓜꓽ ꓓꓻˍ ꓡ ꓐꓯ ꓟ ꓔꓯ ꓐꓯ ꓖꓶ ꓠꓲꓹ ꓫꓵˍ ꓡꓳ꓿ ꓟꓸ ꓡꓲ ꓗ ꓒꓬꓽ ꓐꓯ ꓟ ꓠꓬ ꓣꓳ ꓮ ꓕꓯꓽ ꓟꓲ ꓟꓽ ꓜꓽ ꓔꓬ ꓟ ꓬꓲ ꓒꓬꓽ ꓕꓲ ꓙꓰ ꓥ꓿ ꓕꓲ ꓗꓸ ꓕꓲ ꓧꓪ ꓬꓲ ꓒꓬꓽ ꓡꓯꓸ ꓟ ꓔꓯ ꓠꓯꓸ ꓞꓲꓼ ꓐꓱ ꓶ ꓜꓽˍ ꓟ ꓟꓲ ꓙꓳˍ ꓡꓳ꓿ ꓖꓳ ꓡꓱ ꓠꓬꓲ ꓠꓬꓲꓸ ꓠꓬꓲ ꓗꓪ ꓠꓬ ꓟꓸ ꓡꓲ ꓗ ꓒꓬꓽ ꓝꓲ ꓖꓴ ꓙꓳˍ ꓟ ꓚꓱꓹ ꓐꓴ ꓔꓯ ꓐꓯ ꓟꓽ ꓖꓶ ꓩꓴ ꓡ ꓥꓳ꓿ ꓠꓸ ꓑ ꓕꓲ ꓠꓬ ꓢꓲ ꓛꓴ ꓐꓱ ꓶ ꓠꓯꓸ ꓞꓲꓼ ꓕꓲ ꓙꓰ ꓥ ꓡꓳ꓿ ꓙ ꓑꓮꓠ ꓗꓴꓷꓼ ꓗꓪ ꓐꓰ ꓠꓯꓸ ꓞꓲꓼ ꓔꓯ ꓟꓳꓸ ꓧꓪ ꓟꓲꓸ ꓠꓬꓲ ꓢꓴ ꓐꓴ ꓡꓰ ꓧꓪ ꓟꓶ ꓔ ꓟ ꓗꓪ ꓟꓸ ꓡꓲ ꓗ ꓒꓬꓽ ꓠꓬ α-glucosidase ꓮꓠ-ꓜꓲ ꓟꓬꓱꓽ ꓬꓰˍ ꓟ ꓔꓯ ꓠꓲꓸ ꓡꓰ ꓝꓲˍ ꓟ ꓑꓶꓸ ꓓꓴ ꓫꓵꓽ ꓘꓴ ꓗꓪ ꓟ ꓬꓲ ꓛꓲ ꓢꓯꓼ ꓔꓯ ꓞꓰꓻ ꓡꓰ ꓝꓲˍ ꓟ ꓥ ꓡꓳ꓿ ꓖꓳ ꓓꓱꓽ ꓗꓪ ꓐꓰ ꓞꓹ ꓛꓲ ꓢꓯꓼ ꓞꓹ ꓐꓳ ꓐꓬꓽ ꓢꓯꓼ ꓔꓯ ꓛꓵꓽ ꓣꓴ ꓚꓵꓹ ꓣꓴˍ ꓟ ꓗꓪ ꓐꓰ ꓗꓽ ꓕ ꓚ ꓖꓶˍ ꓡꓳ꓿ ꓕꓲ ꓠꓬꓲꓸ ꓡꓰ ꓕꓲ ꓠꓬꓲ ꓟꓸ ꓡꓲ ꓗ ꓒꓬꓽ ꓔꓯ ꓚꓸ ꓖꓶ ꓢꓲ ꓕꓲ ꓠꓬꓲ ꓠꓬꓲꓽ ꓧꓪꓹ ꓓꓳ ꓖꓶˍ ꓠꓬ ꓠꓬꓲꓽ ꓠꓽ ꓞꓲ ꓙꓳ ꓡ ꓕꓯ ꓫꓵꓽ ꓘꓴ ꓗꓪ ꓟ ꓬꓲ ꓛꓲ ꓢꓯꓼ ꓛꓲ ꓡꓰ ꓬꓯꓼ ꓡꓰˍ ꓟ ꓔꓯ ꓟꓳꓻ ꓪ ꓥꓳ ꓐꓰ ꓐꓯ ꓔ ꓡꓳ꓿ ꓠꓽ ꓑ ꓠꓬꓲ ꓗꓳ-ꓡꓯ-ꓢꓴ-ꓕꓳ ꓛꓲ ꓡꓰ ꓝꓲˍ ꓟ ꓟꓸ ꓡꓲ ꓗ ꓒꓬꓽ ꓚꓸ ꓔ ꓟ ꓬꓲ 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 ꓪꓴꓽ ꓢꓲ ꓔꓯ ꓕꓲ ꓠꓬꓲ ꓠꓬꓲꓽ ꓧꓪꓹ ꓓꓳ ꓖꓶˍ ꓠꓬ ꓦ ꓑ ꓢ ꓟ ꓙꓳ ꓡ ꓕꓯ ꓫꓵꓽ ꓘꓴ ꓗꓪ ꓟ ꓟꓽ ꓜꓲ ꓟ ꓗꓳ-ꓡꓯ-ꓢꓴ-ꓕꓳ ꓐꓴ ꓔꓯ ꓛꓲ ꓡꓰ ꓠꓲꓸ ꓡꓰ ꓝꓲˍ ꓡꓳ꓿ ꓖꓳ ꓟꓸ ꓡꓰ ꓟꓽ ꓞꓲ ꓫꓬꓹ ꓒꓬꓹ ꓔꓯ ꓥ ꓟꓲ ꓢꓯꓼ ꓡꓴ ꓖꓶˍ ꓡꓳ ꓐꓰ ꓢꓷ ꓪ ꓡꓳ꓿ ꓠꓽ ꓑ ꓢ ꓢꓲꓽ ꓞꓲ ꓠꓹ ꓟ ꓐꓰ ꓡꓲ ꓐꓲ ꓠꓹ ꓟ ꓔꓯ ꓓꓻ ꓡꓰ ꓝꓲˍ ꓡꓳ꓿ ꓟꓸ ꓡꓲ ꓗ ꓒꓬꓽ ꓠꓬ ꓐꓶꓽ ꓓꓰ ꓢꓰꓽ ꓢꓯꓼ ꓙꓳˍ ꓟ ꓑꓶꓸ ꓓꓴ ꓢꓲꓽ ꓞꓲ ꓘꓳꓼ ꓠꓹ ꓟ ꓔꓯ ꓓꓻ ꓡꓰ ꓝꓲ ꓢꓲ ꓟꓸ ꓡꓲ ꓗ ꓒꓬꓽ ꓚꓸ ꓔ ꓟ ꓬꓲ ꓪꓴꓽ ꓬꓲ ꓬꓲ ꓪꓴꓽ ꓤꓲ ꓐꓰ ꓟꓷꓽ ꓠꓷꓹ ꓡꓯꓸ ꓖꓶˍ ꓠꓬ ꓡꓲ ꓐꓲ ꓐꓲ ꓠꓲꓼ ꓠꓲ ꓠꓹ ꓢꓲꓽ ꓞꓲ ꓤꓶꓽ ꓦꓲ ꓠꓹ ꓔꓯ ꓥ ꓟꓲ ꓓꓻ ꓡꓰ ꓝꓲˍ ꓡꓳ꓿ ꓖꓳ ꓟ ꓪꓴꓸ ꓠꓬꓲ ꓟꓸ ꓡꓲ ꓗ ꓒꓬꓽ ꓔꓯ ꓢꓲꓽ ꓞꓲ ꓞꓲꓽ ꓠꓯꓸ ꓞꓲꓼ ꓗꓪ ꓧꓪꓽˍ ꓟ ꓥ ꓡꓳ꓿ ꓟꓷꓽ ꓠꓷꓹ ꓡꓯꓸ ꓓꓴ ꓐꓱ ꓶ ꓠꓬ ꓟꓸ ꓡꓲ ꓗ ꓒꓬꓽ ꓬꓲ ꓟꓳꓽ ꓞꓲ ꓒꓬꓽ ꓔꓯ ꓧꓽ ꓗꓷ ꓢꓲ ꓬꓲ ꓚꓸ ꓐꓰ ꓫꓸ ꓫꓸ ꓡꓰ ꓞꓲꓽ ꓗꓷ ꓢꓲ ꓠꓬꓲ ꓚꓸ ꓗꓷ ꓚꓸ ꓓꓳ ꓡꓰˍ ꓕꓯ ꓬꓲ ꓪꓴꓽ ꓬꓲ ꓔꓯ ꓡꓬꓽ ꓡꓬꓹ ꓖꓪ ꓞꓲ ꓗꓷ ꓔ ꓢꓲ ꓠꓬꓲ ꓟꓷꓽ ꓠꓷꓼ ꓡꓯ ꓖꓶ ꓐ ꓡ ꓟ ꓥ ꓡꓳ꓿ ꓟ-ꓡꓲ-ꓗ ꓒꓬꓽ ꓝꓲ ꓖꓴ ꓙꓳˍ ꓟ ꓚꓴ ꓠꓽ ꓑ ꓡꓲ ꓠꓬ ꓤꓲ ꓒꓴ ꓗꓷ ꓢ ꓐꓱ ꓥ ꓟꓲ ꓚꓵˍ ꓟ ꓥ ꓡꓳ꓿ ꓤꓲ ꓒꓴ ꓪꓴꓸˍ ꓟ ꓐꓰ ꓤꓲ ꓒꓴ ꓗꓷ ꓢ ꓠ ꓚꓳ ꓢꓴ ꓐꓴ ꓥ ꓟꓲ ꓟ-ꓡꓲ-ꓗ ꓒꓬꓽ ꓚ ꓪꓴꓽ ꓬꓲ ꓔꓯ ꓓꓳ ꓖꓶ ꓐ ꓡ ꓡꓳ ꓐꓰ ꓢꓲ ꓪꓽ ꓡꓳ꓿ ꓕꓱ ꓟ ꓠꓬ ꓟ-ꓡꓲ-ꓗ ꓒꓬꓽ ꓗꓪ ꓮꓸ-ꓔꓲ-ꓮꓸ-ꓢꓲ-ꓓꓯ ꓢꓯꓼ ꓮꓽ ꓟꓬꓹ ꓓꓯꓹ ꓟ ꓑꓶꓸ ꓓꓴ ꓗꓷ ꓢ ꓢꓯꓸ ꓐꓴ ꓔꓯ ꓐꓬ ꓡꓰ ꓝꓲˍ ꓟ ꓫꓵꓻ ꓡꓰ ꓝꓲˍ ꓟ ꓟꓽ ꓥ ꓥ꓿ ꓗꓷ ꓢ ꓢꓯꓸ ꓪꓴꓽ ꓡ ꓟꓬꓽ ꓡ ꓟ ꓟꓽ ꓒꓬꓱꓼ ꓡ ꓠ ꓗ ꓚ ꓖꓽ ꓟ ꓥ ꓡꓳ꓿ ꓕꓱ ꓟ ꓡꓰ ꓟꓽ ꓞꓲ ꓠꓱ ꓐꓯꓼ ꓗꓷ ꓢ ꓠ ꓒꓬꓱꓼ ꓡ ꓚꓴ ꓔꓯ ꓥ ꓟꓲ ꓠꓲꓹ ꓡꓰ ꓝꓲˍ ꓟ ꓥ ꓡꓳ ꓐꓰ ꓢꓷ ꓪ ꓡꓳ꓿ ꓠꓸ ꓑ ꓥꓪ ꓬꓲ ꓑ ꓐꓰ ꓐꓶꓽ ꓓꓰ ꓓꓵꓽ ꓡꓰˍ ꓟ ꓐꓱ ꓶ ꓥ ꓟꓲ ꓝꓲˍ ꓡꓳ꓿ ꓬꓲ ꓑ ꓓꓻ ꓡꓰ ꓢ ꓝꓲˍ ꓟ ꓬꓲ ꓢꓯꓼ ꓙꓳˍ ꓟ ꓪꓴꓸ ꓠꓬꓲ ꓠꓻ ꓓꓴ ꓓꓴ ꓡꓰ ꓢꓴ ꓐꓴ ꓠꓬ ꓟ-ꓡꓲ-ꓗ ꓒꓬꓽ ꓚ ꓪꓴꓽ ꓬꓲ ꓔꓯ ꓓꓳ ꓖꓶ ꓐ ꓡ ꓡꓳ ꓐꓰ ꓢꓷ ꓪ ꓡꓳ꓿ ꓕꓱ ꓟ ꓡꓰ ꓟꓽ ꓞꓲ ꓐꓶꓽ ꓓꓰ ꓢꓰꓼˍ ꓟ ꓬꓲ ꓢꓯꓼ ꓙꓳˍ ꓟ ꓑꓶꓸ ꓓꓴ ꓐꓯ-ꓔꓲ-ꓣꓲ-ꓬ ꓐꓶꓽ ꓓꓰ ꓓꓵꓽ ꓡ ꓟ ꓔꓯ ꓥ ꓟꓲ ꓓꓻ ꓡꓰ ꓝꓲˍ ꓡꓳ꓿ ꓠꓸ ꓑꓳ ꓗꓪ ꓠꓸ ꓛꓵꓽ ꓛꓵꓽ ꓢꓴ ꓠꓸ ꓑꓳ ꓗꓪ ꓐꓲ ꓘꓶꓻ ꓓꓰ ꓢꓴ ꓐꓴ ꓥ ꓟꓲ ꓟ-ꓡꓲ-ꓗ ꓒꓬꓽ ꓚ ꓪꓴꓽ ꓬꓲ ꓚ ꓪꓴꓽ ꓤꓲ ꓔꓯ ꓕꓲ ꓠꓬꓲ ꓡꓰ ꓕꓲ ꓠꓬꓲ ꓓꓳ ꓖꓶ ꓐ ꓡ ꓡꓳ꓿ ꓬꓲ ꓒꓬꓽ ꓬꓲ ꓜꓲ ꓔꓯ ꓠꓱꓹ ꓗꓷ ꓜꓴꓹ ꓧꓶꓽ ꓗꓷ ꓢꓲ ꓬꓲ ꓑ ꓗꓪ ꓟꓲ ꓖꓶˍ ꓟ ꓦꓲ ꓖꓶˍ ꓟ ꓟꓲ ꓬꓰ ꓐ ꓡ ꓡꓳ ꓐꓰ ꓢꓲ ꓪꓽ ꓡꓳ꓿ ꓠꓽ ꓑ ꓞꓳ ꓕꓲ ꓟ ꓜꓲ ꓢ ꓝꓲˍ ꓟ ꓟ-ꓡꓲ-ꓗ ꓬꓲ ꓒꓬꓽ ꓚ ꓪꓴꓽ ꓤꓲ ꓠꓬ ꓜꓽ ꓓꓴ ꓜꓲˍ ꓟ ꓮꓸ-ꓜꓲ ꓐꓴ ꓔꓯ ꓢꓯꓼ ꓚꓳ ꓡ ꓝꓲ ꓢꓲ ꓦꓲ ꓟ ꓜꓲ ꓢ ꓡꓰ ꓝꓲˍ ꓡꓳ꓿ ꓖꓳ ꓟ ꓡꓰ ꓟꓽ ꓞꓲ ꓐꓶꓽ ꓓꓰ ꓢꓰꓽ ꓢꓯꓼ ꓙꓳˍ ꓟ ꓪꓴꓸ ꓠꓬꓲ ꓬꓲ ꓪꓴꓸ ꓚꓱꓹ ꓗꓪ ꓙꓳˍ ꓟ ꓐꓶꓽ ꓓꓰ ꓐꓴ ꓔꓯ ꓫꓵꓻ ꓝꓲ ꓢꓲ ꓦꓲ ꓟ ꓪꓴꓸˍ ꓟ ꓔꓯ ꓓꓻ ꓡꓰ ꓝꓲˍ ꓡꓳ꓿ ꓦꓲ ꓟ ꓠꓹ ꓟ ꓓꓻ ꓡꓰ ꓠꓹ ꓟ ꓐꓱ ꓶ ꓬꓲꓻ ꓙ ꓕꓲ ꓡꓲ ꓓ ꓐꓶꓽ ꓗꓪ ꓟ-ꓡꓲ-ꓗ ꓒꓬꓽ ꓦꓲ ꓒꓬꓽ ꓔꓯ ꓚ ꓗꓷ ꓢꓲ ꓕꓲ ꓠꓬꓲ ꓗꓪ ꓢ ꓧꓪ ꓓꓳ ꓖꓶ ꓐ ꓡ ꓡꓳ ꓐꓰ ꓢꓷ ꓪ ꓡꓳ꓿ ꓠꓸ ꓑ ꓫꓵ ꓞꓲꓼ ꓟꓽ ꓙꓳ ꓡ ꓕꓯ ꓡꓰ ꓒꓬꓱꓽ ꓟꓳꓽ ꓡ ꓟ ꓔꓯ ꓗ ꓕ ꓙ ꓖꓽ ꓟ ꓟ-ꓡꓲ-ꓗ ꓒꓬꓽ ꓗꓪ ꓮꓸ-ꓔꓲ-ꓮꓸ-ꓢꓲ-ꓓꓯ ꓢꓯꓼ ꓙꓳˍ ꓟ ꓪꓴꓸ ꓠꓬꓲ ꓧꓪꓽ ꓗꓴꓸ ꓜꓲ ꓔꓯ ꓐꓬ ꓡꓰ ꓝꓲˍ ꓟ ꓗꓳꓽ ꓑꓸ ꓢꓴ ꓐꓴ ꓗꓪ ꓐꓰ ꓗ ꓚ ꓖꓶˍ ꓡꓳ꓿ ꓧꓪꓽ ꓖꓳ ꓓꓱ ꓢꓯꓸ ꓢꓴ ꓐꓴ ꓟꓳꓽ ꓡ ꓟ ꓔꓯ ꓗ ꓚ ꓖꓶˍ ꓡꓳ ꓐꓰ ꓢꓷ ꓪ ꓡꓳ꓿ ꓠꓸ ꓑ ꓦꓲ ꓪꓴꓸ ꓛꓱ ꓛꓲˍ ꓟ ꓔꓯ ꓥ ꓟꓲ ꓓꓻ ꓡꓰ ꓝꓲˍ ꓟ ꓮꓸ-ꓔꓲ-ꓮꓸ-ꓢꓲ-ꓓꓯ ꓢꓯꓼ ꓮꓽ ꓟꓬꓹ ꓓꓯꓹ ꓟ ꓟ-ꓡꓲ-ꓗ ꓒꓬꓽ ꓠꓬ ꓮꓳ-ꓢꓲ-ꓓꓲ-ꓔꓲ-ꓢ-ꓔꓯ ꓪꓴꓸ ꓠꓬꓲ ꓪꓴꓸ ꓛꓱ ꓛꓲ ꓡꓰˍ ꓟ ꓔꓯ ꓓꓻ ꓡꓰ ꓝꓲˍ ꓡꓳ꓿ ꓧꓪ ꓟꓲ ꓠꓬꓲ ꓓꓴ ꓕꓲ ꓟ ꓗꓪ ꓠꓬ ꓟ-ꓡꓲ-ꓗ ꓒꓬꓽ ꓗꓪ ꓪꓴꓸˍ ꓟ ꓔꓯ ꓓꓻ ꓡꓰ ꓝꓲˍ ꓟ ꓒꓲ-ꓡꓳ-ꓪꓴ-ꓠꓴ-ꓮꓲ ꓔꓯꓹ ꓟ ꓥ ꓢꓲ ꓪꓴꓸ ꓛꓱ ꓬꓲ ꓚꓰ ꓔꓯ ꓢꓯꓼ ꓙꓳ ꓝꓲ ꓢꓲ ꓪꓴꓸ ꓛꓱ ꓣꓱꓽ ꓡ ꓝꓲˍ ꓡꓳ ꓐꓰ ꓑꓯꓹ ꓔ ꓡꓳ꓿ ꓟꓸ ꓡꓲ ꓗꓸ ꓒꓬꓽ 304 ꓒꓬꓽ 10 ꓔꓯ ꓮꓸ ꓕꓽ ꓡꓰ ꓐꓽ ꓐ ꓤ ꓕꓳ ꓧꓶꓽ ꓗꓷ ꓢꓲ ꓬꓲ ꓞꓹ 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 ꓡꓰ ꓗꓪ 10 ꓧꓶꓹ 10 10 ꓟꓲ ꓠꓲꓸ 10 ꓚ ꓗꓷ ꓬꓲꓻ ꓬꓲꓻ ꓖꓳ ꓟ ꓡꓬꓽ ꓡꓬ ꓕꓯ ꓪꓴꓸ ꓛꓱ ꓐꓰ ꓪꓴꓸ ꓓꓴ ꓗꓴꓹ ꓜꓲ ꓗꓪ ꓟꓲ ꓖꓶ ꓗꓷ ꓖꓳ ꓗꓸ ꓠꓯꓸ 10 ꓧꓶꓹ 15 ꓧꓶꓹ 10 ꓗꓷ ꓔ ꓢꓲ ꓠꓬꓲ ꓪꓴꓸ ꓓꓴ 10 ꓗꓷ ꓠ ꓗꓹ ꓡꓳ ꓐꓰ ꓢꓲ ꓪꓽ ꓡꓳ꓿ ꓟꓸ ꓡꓲ ꓗꓸ ꓬꓲ ꓒꓬꓽ ꓠꓬ ꓣꓳ ꓮ ꓕꓯ ꓟꓲ ꓜꓽ ꓔꓬ ꓟ ꓜꓽ ꓓꓴ ꓟꓽ ꓥ ꓐꓯ ꓥ ꓟꓲ ꓮꓽ ꓠꓱ ꓕꓯ ꓡꓰ ꓣꓱꓽ ꓩꓴ ꓡ ꓟ ꓠꓯ ꓞꓲꓼ ꓕꓲ ꓙꓰ ꓥ ꓡꓳ꓿ ꓕꓯꓽ ꓢꓲ ꓗꓪ ꓐꓯ ꓗꓷ ꓟ ꓡꓰ ꓠꓯꓸ ꓞꓲꓼ ꓐꓱ ꓶ ꓣꓱꓽ ꓕꓯ ꓠꓬ ꓣꓳ ꓐꓱ ꓶ ꓝꓲ ꓖꓴ ꓮꓽ ꓟꓬꓹ ꓖꓶˍ ꓟ ꓬꓲ ꓒꓬꓽ ꓕꓲ ꓙꓰ ꓥ ꓡꓳ ꓐꓰ ꓐꓯ ꓖꓶ ꓠꓲꓹ ꓫꓵˍ ꓡꓳ꓿ ꓮꓽ ꓙꓵ ꓢꓴ ꓧꓪ ꓧꓪ ꓔꓬ꓿